ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ꓿ ꓖꓳ ꓡꓱ ꓠꓬꓲ ꓬꓲ ꓒꓵꓽ ꓟꓽ ꓧꓪ ꓧꓪ ꓖꓶ ꓐꓰ ꓐꓯˍ ꓟ ꓢꓲ ꓒꓽ ꓬꓰ-ꓢꓴ ꓐꓯ ꓘꓶ ꓗꓪ ꓐꓰ ꓣꓳ ꓦ ꓛꓲ ꓪꓽ ꓣꓳ ꓓꓴ ꓥꓳ꓿ ꓠꓬꓲꓸ ꓠꓬꓲ ꓟ ꓟꓸ ꓟꓲ ꓝꓲꓸ ꓠꓬ ꓟ-ꓕꓲ-ꓔꓴ 10 ꓕꓱ 7 ꓝꓲꓸ ꓗꓪ ꓐꓰ 15 ꓝꓲꓸ ꓗꓪ ꓟ ꓥꓳ꓿ ꓟꓸ ꓟꓲ ꓝꓲꓸ ꓬꓲ ꓕꓲ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓐꓯ ꓖꓶˍ ꓟ ꓠꓬ ꓠꓴ ꓪꓽ ꓙꓰ ꓢꓲ ꓠꓻ ꓢꓴ ꓒꓬꓽ ꓢꓴ ꓔꓯ ꓫꓬꓹ ꓖꓶ ꓟꓴꓽ ꓗꓪ ꓗꓴꓷꓼ ꓠꓶ ꓡꓳ ꓐꓰ ꓐꓯ ꓖꓶ꓿ ꓔ ꓟꓽ ꓩꓴ ꓓꓰ ꓢꓴ ꓥ ꓠꓬ ꓠꓻ ꓜꓲꓽ ꓜꓽ ꓢꓴ ꓔꓯ ꓥ ꓟꓲ ꓫꓬꓹ ꓡꓰ ꓝꓲ꓾ ꓠꓲꓹ ꓜꓲꓽ ꓢꓲ ꓢꓴ ꓔꓯ ꓥ ꓟꓲ ꓠꓲꓹ ꓖꓼ ꓓꓳ ꓖꓶ ꓐꓰ ꓐꓯ ꓖꓶˍ ꓟ ꓟꓸ ꓟꓲ ꓝꓲꓸ ꓥ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓠꓬ ꓝꓮꓲ ꓐꓯ ꓢꓯꓼ ꓡꓳ꓿ ꓠꓴ ꓪꓽ ꓠꓬ ꓬꓲ ꓒꓵꓽ ꓟꓽ ꓓꓳ ꓓꓳ ꓟꓶ ꓡꓰꓳ꓿ ꓖꓳ ꓡꓱ ꓠꓬꓲ ꓬꓲ ꓒꓵꓽ ꓟꓽ ꓧꓪ ꓧꓪ ꓢꓴ ꓔꓯ ꓖꓶ ꓐꓰ ꓟꓲ ꓐꓯ ꓖꓶˍ ꓡꓳ꓿ ꓠꓬꓲ ꓟꓬ ꓟ ꓬꓲꓼ ꓠꓬꓲ ꓤ ꓐꓳ꓾ ꓠꓬꓲꓸ ꓠꓬꓲ ꓢꓲ ꓒꓽ ꓬꓰ-ꓢꓴ ꓐꓯ ꓖꓶˍ ꓟ ꓬꓲ ꓒꓵꓽ ꓟꓽ ꓓꓳ ꓓꓳ ꓟꓶ ꓔ ꓟ ꓔꓯ ꓢꓴ ꓔꓯ ꓥ ꓟꓲ ꓬꓲ ꓒꓵꓽ ꓟꓽ ꓧꓪ ꓧꓪ ꓖꓶ ꓐꓰ ꓐꓯ ꓟ ꓬꓰ ꓢꓴ ꓠꓬ ꓣꓳ ꓟꓶ ꓔ ꓟ ꓮꓽ ꓙꓵ ꓠꓬ ꓣꓳ ꓐꓱ ꓶ ꓡꓰ ꓥ ꓡꓳ꓿ ꓣꓳ ꓠꓬ ꓢꓲ ꓗꓪ ꓐꓰ ꓟꓶ ꓔ ꓟ ꓥ ꓠꓬ ꓐꓹ ꓐ ꓪꓴ-ꓢ ꓔꓯ ꓗꓪ ꓐꓰ ꓟꓶ ꓔ ꓟ ꓮꓽ ꓙꓵ ꓥ ꓠꓬ ꓮ ꓐꓽ ꓮ ꓟ ꓗꓪ ꓐꓰ ꓥ ꓟꓲ ꓣꓳ ꓟꓶ ꓔ ꓟ ꓮꓽ ꓙꓵ ꓠꓬ ꓣꓳ ꓝꓲꓸ ꓛꓬ ꓐꓱ ꓶ ꓡꓰ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓕꓱ ꓟ ꓔꓯ ꓬꓲ ꓟꓽ ꓠꓲꓹ ꓥꓳ꓿ ꓕꓱ ꓟ ꓑꓶꓸ ꓓꓴ ꓢꓲ ꓒꓽ ꓬꓰ-ꓢꓴ ꓕꓱ ꓡꓱ ꓐꓯ ꓫꓵ ꓥ ꓡꓳ꓿ ꓬꓲ ꓒꓵꓽ ꓟꓽ ꓧꓪ ꓧꓪ ꓢꓴ ꓔꓯ ꓖꓶ ꓐꓯ ꓟ ꓠꓬ ꓠꓴ ꓪꓽ ꓝꓲꓸ ꓛꓬ ꓐꓱ ꓶ ꓡꓰ ꓠꓴ ꓪꓽ ꓙ ꓖꓴ ꓕꓽ ꓫꓱ꓿ ꓠꓴ ꓪꓽ ꓝꓲꓸ ꓛꓬ ꓐꓱ ꓶ ꓡꓰ ꓠꓴ ꓪꓽ ꓕꓲ ꓬꓰ ꓢꓴ ꓔꓯ ꓬꓲ ꓒꓵꓽ ꓟꓽ ꓧꓪ ꓧꓪ ꓖꓶ ꓐꓯ ꓠꓲꓹ ꓫꓵˍ ꓟ ꓠꓬ ꓠꓴ ꓪꓽ ꓝꓲꓸ ꓛꓬ ꓐꓱ ꓶ ꓕꓯꓽ ꓢꓲ ꓠꓱꓸ ꓐꓯꓼ ꓢꓴ ꓠꓶ ꓞꓳ ꓐꓱ ꓶ ꓠꓴ ꓪꓽ ꓫꓸ ꓔꓬ ꓓꓴ ꓥꓳ ꓐꓯ ꓟ ꓐꓯ ꓘꓶ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓴ ꓪꓽ ꓝꓲꓸ ꓛꓬ ꓐꓱ ꓶ ꓕꓯꓽ ꓢꓲ ꓠꓴ ꓪꓽ ꓠꓲꓹ ꓡꓶꓽ ꓐꓲˍ ꓟ ꓐꓱ ꓶ ꓕꓯꓽ ꓢꓲ ꓠꓶ ꓞꓳ ꓐꓱ ꓶ ꓣꓱꓽ ꓞꓹ ꓟ ꓮꓽ ꓙꓵ ꓗꓪ ꓠꓴ ꓪꓽ ꓠꓬ ꓙꓰ ꓢꓲ ꓠꓬꓲ ꓠꓻ ꓫꓬꓻ ꓖꓶ ꓠꓹ ꓟ꓾ ꓟꓸ ꓟꓲ ꓝꓸ ꓟꓸ ꓖꓶ ꓠꓹ ꓟ꓾ ꓠꓲꓽ ꓓꓯꓸ ꓖꓼ ꓓꓳ ꓖꓶ ꓠꓹ ꓟ꓾ ꓔ ꓟꓽ ꓩꓴ ꓓꓰ ꓢꓴ ꓠꓻ ꓫꓵꓽ ꓠꓻ ꓙꓰ ꓠꓻ ꓜꓲꓽ ꓜꓽ ꓢꓴ ꓔꓯ ꓫꓬꓻ ꓡꓰ ꓝꓲ ꓠꓹ ꓟ꓾ ꓕꓱ ꓡꓱ ꓐꓲ ꓝꓲ ꓠꓹ ꓟ ꓢꓲ ꓒꓽ ꓬꓰ-ꓢꓴ ꓕꓲ ꓪꓽ ꓖꓶ ꓢꓲ ꓠꓬꓲ ꓙꓰ ꓝꓲˍ ꓟ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬꓲ ꓕꓱ ꓡꓱ ꓐꓰ ꓮꓸ ꓫꓵ ꓑꓶꓸ ꓓꓴ ꓐꓯ ꓡ ꓐꓰ ꓠꓬ ꓢꓲ ꓒꓽ ꓬꓰ-ꓢꓴ ꓝꓲꓸ ꓛꓬ ꓥ ꓟꓲ ꓟꓲ ꓠꓯ ꓕꓯꓽ ꓢꓲ ꓗꓪ ꓪꓴꓽ ꓓꓰ ꓡꓰˍ ꓟ ꓟꓴꓽ ꓗꓪ ꓗꓴꓷꓼ ꓗꓪ ꓙꓳˍ ꓟ ꓖꓴ ꓜꓴꓽ ꓮꓽ ꓙꓵ ꓪꓴ-ꓢ ꓬꓲ ꓐꓬꓱꓼ ꓡꓱˍ ꓟ ꓖꓴ ꓜꓴꓽ ꓮꓽ ꓙꓵ ꓠꓬ ꓢꓲ ꓒꓽ ꓬꓰ-ꓢꓴ ꓐꓱ ꓶ ꓡꓰ ꓥ ꓡꓳ꓿ ꓐꓹ ꓐ ꓪꓴ-ꓢ ꓠꓬ ꓢꓲ ꓒꓽ ꓬꓰ-ꓢꓴ ꓔꓯ ꓮꓽ ꓙꓵ ꓖꓶ ꓔꓲꓸˍ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓢꓲ ꓒꓽ ꓬꓰ-ꓢꓴ ꓔꓯ ꓡꓳꓸ ꓠꓬꓲ ꓡꓯ ꓡꓯꓼ ꓑꓶ ꓔꓶꓸ ꓓꓴ ꓕꓯꓽ ꓢꓲ ꓗꓪ ꓮꓸ ꓫꓵ ꓕꓲ ꓙꓰ ꓬꓲ ꓐꓱ ꓶ ꓙꓰ ꓔ ꓡ꓿ ꓮꓸ ꓫꓵ ꓟꓽ ꓙꓰ ꓞꓹ ꓡꓳꓻ ꓬꓰ ꓗꓪ ꓬꓲ ꓜꓳꓼ ꓐꓬ ꓗꓪ ꓐꓰ ꓫꓵꓽ ꓐꓰ ꓬꓲꓻ ꓙ ꓢꓲ ꓓꓴ ꓡ ꓗꓪ ꓞꓲ ꓬꓲ ꓠꓬ ꓙꓳˍ ꓟ ꓮꓽ ꓙꓵ ꓣꓳ ꓐꓱ ꓶ ꓗꓷ ꓗꓷ ꓟ ꓥꓳ꓿ ꓕꓲ ꓐꓯ ꓠꓲꓹ ꓫꓵˍ ꓟ ꓠꓬ ꓢꓲ ꓒꓽ ꓬꓰ-ꓢꓴ ꓠꓬ ꓬꓲ ꓝꓲꓸ ꓛꓬ ꓐꓱ ꓶ ꓕꓯꓽ ꓢꓲ ꓠꓱꓸ ꓐꓯꓼ ꓢꓴ ꓬꓲ ꓠꓲꓹ ꓠꓵˍ ꓟ ꓠꓶꓽ ꓞꓳ ꓥ ꓠꓬ ꓟꓲ ꓠꓯ ꓡ ꓞꓳ ꓐꓱ ꓶ ꓬꓲ ꓖꓶ ꓗꓷ ꓟ ꓕꓲ ꓡꓰ ꓬꓲ ꓝꓲ ꓓꓴ ꓐꓴ ꓥ ꓠꓬ ꓣꓳ ꓮꓽ ꓙꓵ ꓔꓯ ꓥ ꓟꓲ ꓕꓱ ꓡꓱ ꓐꓰ ꓠꓵꓻ ꓠꓲꓹ ꓗꓪ ꓐꓰ ꓣꓱꓽ ꓙ ꓖꓶ ꓠꓹ ꓟ ꓕꓱ ꓡꓱ ꓐꓰ ꓬꓲꓻ ꓝꓲ ꓠꓲꓹ ꓫꓵˍ ꓟ ꓢꓲ ꓒꓽ ꓬꓰ-ꓢꓴ ꓠꓲꓹ ꓡꓶꓽ ꓥ ꓡꓳ꓿ ꓕꓱ ꓟ ꓐꓳ ꓓꓴ ꓕꓱ ꓡꓱ ꓐꓰ ꓠꓵꓻ ꓠꓲꓹ ꓗꓪ ꓐꓰ ꓢꓴ ꓔꓯ ꓣꓱꓽ ꓙ ꓬꓲꓻ ꓙ ꓔꓬ ꓕꓯ ꓠꓬ ꓮ ꓡꓲ ꓕꓲ ꓦꓲ ꓗꓪ ꓓꓵꓽ ꓡꓰ ꓥ ꓟꓲ ꓠꓴ ꓔꓯ ꓘꓳ ꓣꓴ ꓥꓳ ꓐꓯ ꓠꓬ ꓖꓳ ꓕꓲ ꓦꓲ ꓗꓪ ꓠꓴ ꓔꓯ ꓘꓳ ꓣꓴ ꓕ ꓑꓳꓸ ꓠꓴ ꓔꓬ ꓐꓰ ꓐꓯ ꓖꓶˍ ꓡꓳ꓿ ꓕꓱ ꓡꓱ ꓐꓯ ꓟ ꓬꓲ ꓢꓲ ꓠꓬ ꓕꓱ ꓡꓱ ꓐꓰ ꓣꓳ ꓢꓴ ꓐꓱ ꓶ ꓠꓱꓸ ꓐꓯꓼ ꓐꓱ ꓶ ꓧꓹ ꓟ ꓜꓲꓻˍ ꓟ ꓬꓰ ꓖꓶˍ ꓟ ꓐꓯ ꓟꓸ ꓖꓶˍ ꓟ ꓚꓳ ꓬꓲ ꓖꓶˍ ꓟ ꓕꓱ ꓡꓱ ꓐꓰ ꓬꓰ ꓖꓶˍ ꓕꓯ ꓠꓬ ꓘꓳ ꓣꓴ ꓢꓴ ꓮꓽ ꓙꓵ ꓠꓬ ꓢꓲ ꓡꓲ ꓟ ꓟꓶ ꓥꓳ꓾ ꓣꓱꓽ ꓛꓰ ꓟꓶ ꓥꓳ꓿ ꓖꓳ ꓡꓱ ꓐꓯ ꓥ ꓟꓲ ꓕꓲ ꓘꓶꓸ ꓞꓲ ꓬꓰ ꓖꓶ ꓔꓬ ꓔꓯ ꓥ ꓟꓲ ꓟꓽ ꓘꓳ ꓣꓴ ꓥꓳ ꓐꓯ ꓠꓬ ꓠꓴ ꓪꓽ ꓠꓲꓹ ꓟ ꓕꓽ ꓢ ꓠꓴ ꓪꓽ ꓖꓶ ꓗꓷ ꓟ ꓠꓵꓻ ꓠꓲꓹ ꓮꓽ ꓙꓵ ꓠꓬ ꓢꓲ ꓡꓲ ꓟ ꓮꓽ ꓙꓵ ꓠꓬ ꓠꓴ ꓪꓽ ꓔꓯ ꓚꓱꓹ ꓡ ꓥꓳ ꓐꓯ ꓟ ꓕꓲ ꓡꓰ ꓥꓳ꓿ ꓢꓲ ꓒꓽ ꓬꓰ-ꓢꓴ ꓠꓬ ꓣꓳ ꓟꓲ ꓠꓯ ꓡ ꓞꓳ ꓮꓽ ꓙꓵ ꓔꓯ ꓠꓵꓻ ꓠꓲꓹ ꓖꓶ ꓠꓲꓹ ꓫꓵˍ ꓡꓳ꓿ ꓕꓱ ꓡꓱ ꓐꓰ ꓖꓶ ꓔꓬ ꓕꓯ ꓠꓬ ꓣꓳ ꓠꓬ ꓠꓵꓻ ꓠꓲꓹ ꓖꓳ ꓟ ꓔꓯ ꓣꓳ ꓟꓽ ꓘꓳ ꓣꓴ ꓔꓯ ꓕꓽ ꓠꓽ ꓣꓳ ꓔꓯ ꓧꓹ ꓟ ꓜꓲꓻˍ ꓟ ꓟꓸ ꓖꓶ ꓑꓱꓸ ꓖꓶ ꓡ ꓔꓯ ꓣꓳ ꓟꓽ ꓘꓳ ꓣꓴ ꓔꓯ ꓠꓽ ꓖꓳ ꓢꓲ ꓡꓲ ꓟ ꓜꓲꓻˍ ꓟ ꓮꓽ ꓙꓵ ꓠꓬ ꓣꓳ ꓗꓪ ꓐꓰ ꓬꓲ ꓪꓽ ꓔꓬ ꓗꓪ ꓚꓱꓹ ꓙꓰ ꓥꓳ꓿ ꓕꓲ ꓟꓳꓻ ꓓꓶ ꓣꓳ ꓮꓽ ꓙꓵ ꓠꓬ ꓣꓳ ꓚꓲ ꓛꓬ ꓐꓱ ꓶ ꓕꓯꓽ ꓢꓲ ꓠꓱꓸ ꓐꓯꓼ ꓢꓴ ꓐꓱ ꓶ ꓠꓵꓻ ꓠꓲꓹ ꓗꓪ ꓐꓰ ꓢꓲ ꓒꓽ ꓬꓰ-ꓢꓴ ꓖꓶ ꓗꓷ ꓟ ꓕꓲ ꓡꓰ ꓣꓳ ꓥ ꓟꓲ ꓞꓳ ꓫꓱꓽ ꓬꓲ ꓓꓴ ꓥꓳ ꓐꓰ ꓠꓬꓲꓸ ꓠꓬꓲ ꓟ ꓟꓸ ꓟꓲ ꓝꓲ ꓗꓪ ꓐꓰ ꓣꓳ ꓦ ꓫꓬꓼ ꓪꓽ ꓣꓳ ꓓꓴ ꓥꓳ꓿